ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓢꓲ ꓒꓽ ꓠꓯꓸ ꓗꓪ ꓧꓪ ꓧꓪ ꓠꓬꓲꓸ ꓠꓬꓲ ꓣꓳ ꓕꓲ ꓠꓬꓲ ꓡꓱꓸꓼ ꓬꓰ ꓠ ꓔ ꓟ ꓟꓲꓽ ꓟꓽ ꓬꓰ ꓧꓶꓸ ꓕꓯ ꓪꓴ-ꓢ ꓐꓯ ꓘꓶ ꓓꓴꓸ ꓓꓴꓸ ꓤ ꓠ ꓠꓹ ꓢꓲ ꓢꓯꓼ ꓪꓽ ꓣꓴ ꓓꓰ ꓡꓯ꓿ ꓠꓴ ꓠꓲꓹ ꓐꓯˍ ꓟ ꓠꓱꓸ ꓐꓯꓼ ꓕꓲ ꓒꓳꓹ ꓟ ꓮꓸ ꓫꓵ ꓥ ꓐꓰ ꓠ ꓠꓬꓲˍ ꓕꓯ ꓠꓽ ꓣꓳ ꓮꓽ ꓟꓬꓹ ꓠꓬ ꓦꓶꓻ ꓠꓲꓹ ꓐꓰ ꓐꓯ ꓗꓴˍ ꓡꓳ꓿ ꓖꓳ ꓡꓱ ꓥ ꓟꓲ ꓠꓴ ꓠꓲꓹ ꓐꓰ ꓮꓸ ꓔꓲꓸ ꓤ ꓟꓲ ꓟꓽ ꓪꓽ ꓡꓯꓽ ꓘꓳˍ ꓟ ꓠꓬ ꓙꓳꓻ ꓠꓲꓹ ꓥ ꓡꓳ ꓐꓰ ꓫꓵꓽ ꓫꓵꓹ ꓕꓳ ꓶ ꓗꓪ ꓣꓳ ꓟꓳˍ ꓡꓳ꓿ 1 ꓬꓳ-ꓦ ꓕꓳ ꓶ 4 ꓕꓱ 19 ꓝꓲ ꓗꓪ ꓐꓲ ꓜꓲꓼˍ ꓟ ꓠꓴ ꓠꓲꓹ ꓠꓬ ꓙꓳꓻ ꓠꓲꓹ ꓮꓽ ꓙꓵ ꓔꓯˍ ꓟꓲ ꓟꓶꓽ ꓬꓰ ꓝꓲ ꓐ ꓡ ꓡꓳ ꓐꓰ ꓣꓳ ꓵ ꓪ ꓡꓳ꓿ ꓬꓲꓼ ꓤ ꓠꓬꓲ ꓤ ꓐꓴ ꓣꓳ ꓙꓳꓻ ꓡ ꓕꓯ ꓣꓳ ꓠꓲꓹ ꓠꓴ ꓟꓽ ꓐ ꓡ꓾ ꓣꓳ ꓠꓲꓹ ꓠꓴ ꓡ ꓕꓯ ꓣꓳ ꓙꓳꓻ ꓟꓽ ꓐ ꓡ꓿ ꓮꓸ ꓫꓵ ꓔꓯˍ ꓟꓲ ꓬꓰ ꓑꓶꓸ ꓡ ꓡꓳ꓿ ꓕꓱ ꓟ ꓡꓰ ꓐꓰ ꓣꓳ ꓙꓳꓻ ꓡ ꓕꓯ ꓮꓸ ꓫꓵ ꓔꓯ ꓥ ꓟꓲ ꓮꓽ ꓟ ꓔꓯ ꓥ ꓟꓲ ꓠꓲꓹ ꓠꓴ ꓟꓽ ꓐ ꓡ꓿ ꓮ ꓡꓲꓳ ꓐꓯ ꓠꓬ ꓙꓳꓻ ꓠꓲꓹˍ ꓐꓰ ꓠꓴ ꓠꓲꓹ ꓟꓽ ꓪꓽ ꓡꓯꓽ ꓘꓳ ꓐꓰ ꓧꓶꓸ ꓧꓶꓸ ꓫꓱꓹ ꓓꓻˍ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓠꓬ ꓬꓲ ꓔꓬ ꓪꓴꓽ ꓡ ꓟ ꓘꓹ ꓗꓪ ꓬꓲꓼ ꓙꓰˍ ꓟ ꓔꓯ ꓣꓳ ꓑ ꓙꓽˍ ꓡꓳ꓿ ꓬꓲ ꓝꓮꓲ ꓝꓲ ꓢꓴ ꓠꓬ ꓬꓲ ꓔꓯ ꓘꓳ ꓣꓴ ꓟꓽ ꓐ ꓡ꓾ ꓬꓲ ꓔꓯ ꓙꓵꓻ ꓟꓽ ꓐ ꓡ꓾ ꓬꓲ ꓔꓯ ꓙꓳˍ ꓡꓳ꓿ ꓢꓲ ꓒꓽ ꓬꓰ-ꓢꓴ ꓠꓬ ꓠꓱꓸ ꓐꓯꓼ ꓟꓴꓽ ꓗꓪ ꓢꓷꓸ ꓡꓰ ꓓꓴ ꓮꓽ ꓟꓬꓹ ꓟꓳꓸ ꓖꓶ ꓥ ꓟꓲ ꓬꓲ ꓔꓬ ꓗꓷˍ ꓟ ꓟꓴꓽ ꓗꓪ ꓠꓬ ꓮꓸ ꓫꓵˍ ꓟꓲ ꓟꓽ ꓟꓳꓸ ꓖꓶ꓿ ꓮ ꓡꓲꓳ ꓐꓯ ꓠꓬ ꓬꓲ ꓪꓽ ꓠꓬ ꓢꓲ ꓒꓽ ꓬꓰ-ꓢꓴ ꓔꓯ ꓙꓵꓻ ꓠꓲꓹ ꓟꓽ ꓙꓳ ꓙꓳˍ ꓐꓰ ꓙꓳˍ ꓟ ꓑꓶꓸ ꓓꓴ ꓥꓳ꓿ ꓢꓲ ꓒꓽ ꓬꓰ-ꓢꓴ ꓔꓯ ꓡꓳꓸ ꓟꓽ ꓟꓴˍ ꓟ ꓑꓶꓸ ꓓꓴ ꓥꓳ꓿ ꓬꓲꓼ ꓤ ꓠꓬꓲ ꓤ ꓐꓴ ꓪꓴ-ꓢ ꓠꓬ ꓠꓴ ꓠꓲꓹ ꓥ ꓡꓳ꓿ ꓬꓲ ꓔꓯ ꓣꓳ ꓙꓳ ꓒꓴꓽ ꓠ ꓗꓹ ꓟꓲ ꓬꓲ ꓔꓯ ꓣꓳ ꓙꓳ ꓟꓽ ꓛꓲ꓿ ꓬꓲ ꓠꓬ ꓠꓲꓹ ꓙ ꓟꓬ ꓗꓪ ꓡꓳ꓿ ꓬꓲ ꓠꓬ ꓫꓵꓸ ꓤ ꓗꓪ ꓡꓳ꓿ ꓠꓲꓹ ꓟ ꓫꓵˍ ꓡꓳ꓿ ꓣꓳ ꓠꓬ ꓝꓴꓲ ꓬꓰ ꓗꓷ ꓕꓯ ꓣꓳ ꓠꓬ ꓝꓴꓲ ꓬꓰ ꓗꓷ ꓕꓯ ꓬꓲ ꓔꓯ ꓙꓳ ꓡꓺꓳ꓿ ꓖꓳ ꓡꓱ ꓠꓬꓲ ꓣꓳ ꓢꓷꓸ ꓠꓯꓸˍ ꓟ ꓠꓬ ꓙꓳ ꓢꓴ ꓠꓬ ꓪꓴ-ꓢ ꓔꓯ ꓠꓲꓹ ꓠꓴ ꓟꓽ ꓐ ꓡ ꓐꓯˍ ꓟ ꓥꓳ꓿ ꓪꓴ-ꓢ ꓔꓯ ꓕꓽ ꓙꓳ꓿ ꓣꓳ ꓛꓰꓻ ꓗꓷ ꓥꓳꓽ ꓗꓷ ꓓꓴ ꓙꓳˍ ꓥ ꓟꓲ ꓪꓴ-ꓢ ꓖꓽ ꓖꓶˍ ꓡꓳ ꓐꓰ ꓐꓯˍ ꓟ ꓔꓯ ꓢꓷꓸ ꓔ ꓢꓲ ꓢꓲ ꓒꓽ ꓬꓰ-ꓢꓴ ꓳ' ꓟꓶꓽ ꓗꓪ ꓓꓴꓽ ꓙꓰ꓿ ꓪꓴ-ꓢ ꓠꓬ ꓠꓴ ꓠꓲꓹ ꓥꓳ꓿ ꓮꓽ ꓘꓶꓸ ꓫꓸ ꓟꓳ ꓪ꓿